ꓧꓪ ꓒꓴ ꓫꓵꓽ ꓥꓳ ꓗꓪ ꓐꓰ ꓒ-ꓣꓷ-ꓙꓴ-ꓓꓲ-ꓢꓲ ꓐꓯ ꓟ ꓕꓲ ꓟ ꓙꓳˍ ꓡꓳ꓿ ꓒ-ꓣꓷ-ꓙꓴ-ꓓꓲ-ꓢꓲ ꓐꓯ ꓟ ꓠꓬ ꓡ ꓞꓳ ꓕꓲ ꓣꓳ ꓟꓽ ꓔꓱꓹ ꓟ ꓥꓶˍ ꓟ ꓠꓬ ꓬꓲ ꓠꓲꓹ ꓟ ꓠꓯꓸ ꓗꓪ ꓔꓱꓹ ꓡꓰˍ ꓕꓯ ꓬꓲ ꓮꓸ ꓫꓵ ꓬꓰˍ ꓥ ꓟꓲ ꓜꓲꓻˍ ꓟ ꓟꓽ ꓟꓳꓻ ꓕꓱ ꓟ ꓔꓯ ꓐꓯ ꓟ ꓥ ꓡꓳ꓿ ꓔꓯ ꓥꓳ ꓠꓴ ꓔꓯ ꓠꓴ ꓕꓲ ꓧꓪꓹ ꓡꓰ ꓟꓽ ꓟꓳꓻ ꓠꓬꓲ ꓟ ꓕꓲ ꓣꓳ ꓬꓲ ꓟꓽ ꓜꓲ ꓟ ꓠꓴ ꓔꓯ ꓐꓯ ꓖꓶ ꓡ ꓕꓯ ꓖꓳ ꓕꓲ ꓣꓳ ꓠꓬ ꓕꓱ ꓡꓱ ꓗꓹ ꓡꓳ꓾ ꓖꓳ ꓡꓱ ꓗꓹ ꓡꓳ ꓐꓰ ꓐꓯ ꓖꓶ ꓡ ꓕꓯ ꓠꓴ ꓠꓬ ꓬꓲ ꓔꓯ ꓟꓽ ꓟꓳꓻ ꓠꓬꓲ ꓕꓯ ꓡꓰ ꓠꓲꓹ ꓟ ꓠꓯꓸ ꓗꓪ ꓐꓰ ꓬꓲ ꓔꓯ ꓠꓲꓹ ꓜꓳˍ ꓟ ꓬꓲ ꓔꓯ ꓦꓶˍ ꓟ ꓡꓳꓸ ꓠꓲꓹ ꓟꓽ ꓫꓵ ꓟ ꓠꓲꓹ ꓟ ꓓꓵꓽ ꓡ ꓡꓳ꓿ ꓖꓳ ꓡꓱ ꓢꓲ ꓬꓲ ꓔꓯ ꓒꓬꓱꓽ ꓔꓳ ꓟꓬ ꓔꓳ ꓟꓳꓻ ꓡꓯꓽ ꓘꓳˍ ꓕꓯ ꓥ ꓟꓲ ꓠꓴ ꓠꓬ ꓢꓴ ꓡꓰ ꓐꓯ ꓖꓶ ꓡ ꓟ ꓐꓯ ꓘꓶ ꓠꓴ ꓠꓲꓹ ꓟ ꓠꓯꓸ ꓗꓪ ꓓꓵꓽˍ ꓟ ꓑꓶꓸ ꓓꓴ ꓖꓳ ꓕꓲ ꓣꓳ ꓔꓯ ꓡꓳꓸ ꓠꓲꓹ ꓟꓽ ꓫꓵ ꓟ ꓦꓶˍ ꓟ ꓠꓲꓹ ꓜꓳˍ ꓟ ꓒꓬꓱꓼ ꓡ ꓡꓳ꓿ ꓕꓱ ꓟ ꓔꓯ ꓠꓬ ꓒ-ꓣꓷ-ꓙꓴ-ꓓꓲ-ꓢꓲ ꓐꓯ ꓟ ꓠꓲꓹ ꓟ ꓠꓯꓸ ꓗꓪ ꓐꓰ ꓠꓲꓹ ꓜꓳˍ ꓟ ꓥ ꓡꓳ꓿ ꓖꓳ ꓡꓱ ꓠꓬꓲ ꓕꓱ ꓟ ꓔꓯ ꓣꓳ ꓮꓽ ꓘꓶꓻ ꓚ ꓝꓲ ꓠꓽ ꓔ ꓡꓳ꓿ ꓣꓳ ꓠꓲꓹ ꓟ ꓠꓯꓸ ꓗꓪ ꓠꓲꓹ ꓟ ꓕꓱ ꓟ ꓓꓵꓽ ꓡ ꓕꓯ ꓡ ꓞꓳ ꓖꓳ ꓕꓲ ꓣꓳ ꓟ ꓮ ꓡꓲ ꓫꓵꓽ ꓬꓰˍ ꓥ ꓟꓲ ꓜꓲꓻˍ ꓟ ꓬꓰˍ ꓥ ꓟꓲ ꓣꓳ ꓟꓳꓻ ꓟꓽ ꓘꓴ꓿ ꓟꓬ ꓢꓶꓽ ꓗꓪ ꓜꓳꓻ ꓠꓲꓹ ꓖꓳ ꓟ ꓑꓲꓸ ꓓꓻ ꓟ ꓑꓶꓸ ꓓꓴ ꓠꓱꓸ ꓐꓯꓼ ꓢꓴ ꓮꓸ ꓫꓵ ꓬꓰˍ ꓥ ꓟꓲ ꓣꓳ ꓡꓳꓸ ꓟꓳꓻ ꓟꓽ ꓘꓴ ꓕꓱ ꓟ ꓔꓯ ꓐꓯ ꓡꓳ꓿ ꓖꓳ ꓡꓱ ꓠꓬꓲ ꓠꓬꓲꓸ ꓠꓬꓲ ꓢꓲꓽ ꓫꓸ ꓕꓳ ꓶ ꓥ ꓟ ꓟ-ꓕꓲ ꓕꓳ ꓶ 15 ꓕꓱ 1 ꓝꓲ ꓗꓪ ꓐꓰ 2 ꓝꓲ꓾ 10 ꓝꓲ ꓗꓪ ꓐꓰ 14 ꓝꓲ ꓗꓪ ꓠꓬ ꓒ-ꓡꓲ-ꓢꓷ ꓐꓴ ꓠꓬ ꓬꓲ ꓪꓽ ꓠꓲꓹ ꓟ ꓠꓯꓸ ꓗꓪ ꓕꓱ ꓡꓱ ꓫꓵꓽ ꓠꓲꓹ ꓟ ꓔꓯ ꓡꓳ ꓐꓯ ꓟ ꓔꓯ ꓟꓳꓼ ꓪ ꓓꓻ ꓡꓳ꓿ ꓢꓲ ꓒꓽ ꓬꓰ-ꓢꓴ ꓐꓰ ꓬꓲ ꓝꓲ ꓓꓴ ꓐꓴ ꓮ ꓡꓲ ꓬꓰˍ ꓟꓲ ꓡꓳꓸ ꓟꓽ ꓟꓵ꓿ ꓢꓲ ꓒꓽ ꓬꓰ-ꓢꓴ ꓠꓬ ꓮ ꓟꓬ ꓞꓲ ꓜꓲꓻˍ ꓟ ꓬꓲ ꓖꓶˍ ꓥ ꓟꓲ ꓬꓲ ꓪꓽ ꓠꓲꓹ ꓟ ꓠꓯꓸ ꓗꓪ ꓢꓲ ꓒꓽ ꓬꓰ-ꓢꓴ ꓔꓯ ꓜꓲꓻˍ ꓟ ꓟꓽ ꓟꓳꓻ꓿ ꓫꓵꓽ ꓢꓴ ꓔꓯ ꓢꓯꓼ ꓬꓲꓼ ꓡ ꓝꓲˍ ꓟ ꓝꓮꓲ ꓠꓻ ꓢꓴ ꓒꓬꓽ ꓢꓴ ꓐꓴ ꓔꓯ ꓠꓻ ꓫꓸ ꓖꓶˍ ꓟ ꓠꓲꓽ ꓔꓯ ꓗ ꓓꓴ ꓖꓶˍ ꓟ ꓕꓱ ꓟꓬ ꓫꓵꓽ ꓜꓲꓻˍ ꓟ ꓬꓲ ꓔꓬ ꓥ ꓟꓲ ꓬꓲ ꓪꓽ ꓟꓬ ꓢꓶꓽ ꓗꓪ ꓜꓲꓻˍ ꓡꓳ ꓐꓰ ꓟꓽ ꓟꓳꓻ꓿ ꓜꓲꓻˍ ꓟ ꓟꓽ ꓟꓳꓻ ꓟ ꓡꓰ ꓟꓽ ꓞꓲ ꓢꓲ ꓒꓽ ꓬꓰ-ꓢꓴ ꓠꓬ ꓠꓲꓽ ꓢ-ꓓꓰ ꓢꓰꓼ ꓪꓽ ꓗꓪ ꓐꓰ ꓕꓱ ꓟꓬ ꓫꓵꓽ ꓬꓲꓻ ꓐ ꓡ ꓡꓳ ꓐꓯ ꓢꓲ ꓝꓴꓲ ꓧꓪ ꓡꓳ꓿ ꓖꓳ ꓡꓱ ꓠꓬꓲ ꓢꓲꓽ ꓫꓸ ꓕꓳ ꓶ ꓗꓪ ꓥ ꓟꓲ ꓢꓲ ꓒꓽ ꓬꓰ-ꓢꓴ ꓐꓰ ꓬꓲ ꓝꓲ ꓓꓴ ꓐꓴ ꓕꓲ ꓘꓹ ꓡꓰ ꓕꓲ ꓘꓹ ꓗꓪ ꓙꓰ ꓔꓬ ꓕꓯ ꓚ ꓗꓴ ꓗꓪ ꓢꓲ ꓒꓽ ꓬꓰ-ꓢꓴ ꓬꓲ ꓝꓲ ꓓꓴ ꓐꓴ ꓠꓬ ꓦꓰꓼ ꓟꓷꓼˍ ꓟ ꓑꓶꓸ ꓓꓴ ꓚ ꓟꓸ ꓢꓶꓽ ꓧꓼ ꓙꓽ ꓡꓳ꓿ ꓕꓱ ꓟ ꓔꓯ ꓟꓲ ꓒ-ꓡꓲ-ꓢꓷ ꓐꓴ ꓟꓳꓻ ꓡꓰ ꓢꓲ ꓝꓴꓲ ꓓꓰꓺˍ ꓡꓳ꓿ ꓢꓲ ꓒꓽ ꓬꓰ-ꓢꓴ ꓐꓰ ꓬꓲ ꓝꓲ ꓓꓴ ꓐꓴ ꓮꓸ ꓫꓵ ꓬꓰˍ ꓟꓲ ꓒ-ꓡꓲ-ꓢꓷ ꓐꓴ ꓝꓴꓲ ꓟꓳꓻˍ ꓡꓳ ꓐꓯ ꓟ ꓔꓯ ꓣꓳ ꓡꓳꓸ ꓟꓳꓻ ꓪ ꓓꓻ ꓡꓳ꓿ ꓣꓳ ꓤꓶꓻ ꓗꓪ ꓓꓵꓽ ꓙ ꓠꓬꓲ ꓓꓴ ꓠꓬ ꓣꓳ ꓠꓲꓹ ꓟ ꓠꓯꓸ ꓗꓪ ꓞꓳ ꓤ ꓕꓲ ꓣꓳ ꓥ ꓠꓬ ꓞꓳ ꓜꓴꓻ ꓕꓲ ꓜꓴ ꓔꓯ ꓬꓲ ꓪꓽ ꓮꓸ ꓫꓵ ꓬꓰˍ ꓥ ꓟꓲ ꓜꓲꓻˍ ꓟ ꓟꓳꓻ ꓟꓽ ꓐ ꓡ ꓟ ꓙꓳˍ ꓡ꓿ ꓕꓱ ꓡꓱ ꓫꓵꓽ ꓙꓳˍ ꓠꓬ ꓣꓳ ꓠꓲꓹ ꓟ ꓟꓬ ꓢꓶꓽ ꓒꓴꓽ ꓔ ꓠ ꓗꓹ ꓡꓳ꓿ ꓮ ꓡꓲꓳ ꓐꓯ ꓠꓬ ꓞꓳ ꓤ ꓥ ꓕ ꓑꓳ ꓜꓲꓻ ꓓꓲꓽ ꓡꓰˍ ꓟ ꓟꓽ ꓙꓳ꓿ ꓕꓲ ꓢꓲ ꓮ ꓟꓲ ꓕꓲ ꓔꓲ ꓮ ꓟꓲ ꓟꓽ ꓜꓲ ꓟ ꓟꓲ ꓟꓽ ꓜꓳ꓿ ꓜꓲ ꓟ ꓐꓰ ꓟꓽ ꓜꓲ ꓟ ꓕꓱ ꓡꓱ ꓓꓻ ꓟ ꓥ ꓡꓳ꓿ ꓡ ꓞꓳ ꓐꓯ ꓗꓸ ꓕꓯ ꓠꓬ ꓛꓬ ꓡꓰ ꓗꓪ ꓡꓳ꓾ ꓥꓳ ꓡꓰ ꓗꓪ ꓡꓳ꓿ ꓖꓳ ꓡꓱ ꓐꓯ ꓥ ꓟꓲ ꓜꓲ ꓟ ꓥ ꓟꓲ ꓜꓳ ꓡꓳ꓿ ꓖꓳ ꓡꓱ ꓠꓬꓲ ꓜꓲ ꓟ ꓔꓯ ꓜꓲ ꓪ ꓡꓰ ꓟꓽ ꓜꓲ ꓟ ꓔꓯ ꓟꓽ ꓜꓲ ꓟ ꓡꓰ ꓟꓳꓻ ꓗꓴ ꓠꓹ ꓟ ꓬꓴ ꓚꓬ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓮꓸ ꓫꓵ ꓔꓯ ꓥ ꓟꓲ ꓗꓸ ꓘꓶꓽ ꓚꓵ ꓔ ꓢꓲ ꓟꓽ ꓔꓬ ꓔꓬ ꓠꓲꓹ ꓟ ꓟꓬ ꓢꓶꓽ ꓒꓴ ꓔ ꓠꓹ ꓟ ꓠꓬꓲ ꓠꓬꓲ ꓟ ꓢꓲ ꓫꓸ ꓕꓳ ꓗꓪ ꓐꓰ ꓣꓳ ꓔꓯ ꓬꓲꓼ ꓠꓬꓲ ꓗꓷ ꓡ ꓔꓬ ꓡꓳ꓿